RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓶ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓫꓵꓽ ꓦ ꓟ ꓕꓲ ꓠꓬꓲ 2022 ꓘꓳꓼ ꓠꓽ ꓥꓪꓽ ꓠꓬꓲ ꓗꓪ ꓛꓲ ꓧꓪ ꓟꓲ ꓦ ꓟ ꓓꓳꓽ ꓔꓯ RVA ꓡꓲ-ꓢꓴ ꓓꓳꓽ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓗꓽ ꓟꓶ ꓓꓰ ꓑꓴ ꓓꓻ ꓡꓳ ꓒꓱ ꓗꓪ ꓟꓳꓸ ꓓꓳ ꓧꓪꓽ ꓢꓷ ꓒꓴꓽ ꓮꓽ ꓟꓬꓹ ꓓꓯꓸˍ ꓟ ꓓꓳꓽ꓿ ꓛꓲ ꓟꓴꓽ ꓗꓪ ꓛꓲ ꓧꓶ ꓠꓻ ꓢꓴ ꓑ ꓫꓬꓼ ꓟꓬꓽ ꓡ ꓟ ꓓꓳꓽ꓿ ꓗ-ꓕꓳ-ꓡꓲ ꓘꓴ ꓣꓴ ꓞꓳ ꓡꓰ ꓒꓴ ꓔ ꓟ ꓫꓸ ꓢꓴ ꓟꓶꓽ ꓢꓴ ꓔꓯ ꓬꓰ ꓙ ꓢꓴ ꓜꓴ KMSS ꓡꓲꓽ ꓧꓳꓽ ꓪꓴꓸ ꓟꓴ ꓢꓲ ꓠꓬꓲ ꓟꓶꓽ ꓙꓲ ꓠꓽ ꓯ ꓓꓲ ꓢꓲꓽ ꓫꓬ ꓕꓳ ꓶ ꓢꓳ ꓦꓲ ꓗꓪ ꓪꓴꓽ ꓟꓴ ꓡ ꓚꓱꓹ ꓢꓷꓸ ꓠꓲꓹ ꓔꓯ ꓟꓸ ꓖꓶ ꓗꓷ ꓟ ꓓꓳꓽ꓿ ꓔꓲ ꓒ ꓪꓸ ꓔꓲ ꓩ-ꓣ-ꓢꓲ ꓠꓬ ꓡꓯꓼ ꓒꓯꓹ ꓝꓸ ꓠꓹ ꓟ ꓐꓱ ꓶ ꓙꓽ ꓖꓶ ꓔꓬ ꓢꓴ ꓕꓲ ꓦꓲ ꓡ ꓞꓳ ꓠꓬꓲꓽ ꓣꓳ ꓔꓯ ꓕꓲ ꓣꓳ ꓛꓳꓽ ꓕꓲ ꓣꓳ ꓬꓲꓻ ꓙ ꓡꓯꓽ ꓘꓳ ꓠꓹ ꓟ ꓐꓯ ꓗꓷ ꓟ ꓓꓳꓽ꓿ ꓠꓯꓽ-ꓙꓲ-ꓣꓲ-ꓬ ꓗꓴꓷꓼ ꓗꓪ ꓪꓴ-ꓢ ꓟꓲꓽ ꓟꓯꓻ ꓔꓬ ꓟ ꓗ-ꓕꓳ-ꓡꓲ ꓔꓲ ꓒ ꓠꓬꓲꓽ ꓣꓳ ꓔꓯ ꓟꓽ ꓙꓲ ꓢꓴ ꓐꓴ ꓡꓰ ꓢꓰꓼ ꓗꓷ ꓟ ꓓꓳꓽ꓿ ꓓꓳꓽ ꓫꓵꓽ ꓔꓯ ꓐꓯ ꓑꓶ ꓩꓴ ꓡ ꓥꓳ꓿ ꓗꓽ ꓟꓶ ꓓꓰ ꓑꓴ ꓓꓻ ꓡꓳ ꓒꓱ ꓗꓪ ꓟꓳꓸ ꓓꓳ ꓧꓪꓽ ꓢꓷ ꓒꓴꓽ ꓮꓽ ꓘꓶꓸ ꓓꓯꓸˍ ꓟ ꓓꓳꓽ꓿ 6 ꓦ ꓟ 29 ꓠꓬꓲ 2022 ꓘꓳꓼ ꓕꓯ ꓗꓷ ꓛꓲ ꓗꓴꓷꓼ ꓫꓴ ꓗꓽ ꓟꓶ ꓓꓰ ꓑꓴ ꓓꓻ ꓡꓳ ꓒꓱ ꓗꓪ ꓟꓳꓸ ꓓꓳ ꓧꓪꓽ ꓢꓷ ꓒꓴꓽ 1 ꓡꓲ ꓔ ꓠꓬ 2000 ꓒꓯꓼ ꓟꓽ ꓞꓲ ꓓꓯ ꓙꓰꓳ ꓐꓰ ꓢꓷ ꓪˍ ꓡꓳ꓿ ꓟꓴꓽ ꓙꓲ ꓠꓽ ꓡꓳ ꓒꓱ ꓗꓪ ꓠꓬ ꓟꓳꓸ ꓓꓳ ꓧꓪꓽ ꓢꓷ 1 ꓡꓲ ꓔ ꓠꓬ 2500 ꓒꓯꓼ ꓙꓳ ꓢꓲ ꓠꓬꓲ ꓗꓽ ꓟꓶ ꓓꓰ ꓑꓴ ꓓꓻ ꓡꓳ ꓒꓱ ꓗꓪ ꓠꓬ 3200 ꓒꓯꓼ ꓙꓳ ꓡꓰꓳ꓿ ꓖꓳ ꓟ ꓑꓶꓸ ꓓꓴ ꓑ ꓫꓬꓼ ꓐꓴ ꓮꓽ ꓘꓶꓸ ꓫꓸ ꓔꓬ ꓡꓳ ꓐꓰ ꓢꓷ ꓪˍ ꓡꓳ꓿ ꓗꓽ ꓟꓶ ꓓꓰ ꓑꓴ ꓓꓻ ꓡꓳ ꓒꓱ ꓗꓪ ꓠꓬ ꓗꓳꓸ ꓗꓷ ꓟ 2010 ꓡꓲ ꓘꓳꓼ ꓕꓯ ꓑ ꓫꓬꓼ 91250 ꓣꓳ ꓔꓬ ꓟ ꓡꓳ ꓒꓱ ꓥ ꓡꓳ ꓐꓰ ꓢꓷ ꓪˍ ꓡꓳ꓿ ꓗꓽ ꓟꓶ ꓓꓰ ꓑꓴ ꓓꓻ ꓡꓳ ꓒꓱ ꓗꓪ ꓔꓬ ꓟ ꓑ ꓫꓬꓼ ꓐꓴ ꓠꓬ ꓟꓳꓻ ꓓꓳ ꓢꓯꓸ ꓗꓷ ꓣꓱꓽ ꓢꓲ ꓠꓬꓲ ꓟꓲꓽ ꓬꓲꓻ ꓤ ꓢꓴ ꓟꓬꓽ ꓟ ꓪꓴꓸ ꓠꓬꓲ ꓟꓳꓻ ꓓꓳ ꓧꓪꓽ ꓢꓷ ꓒꓴꓽ ꓓꓯꓸˍ ꓟ ꓑꓶꓸ ꓓꓴ ꓮꓽ ꓘꓶꓸ ꓫꓸ ꓔꓬ ꓡꓳ ꓐꓰ ꓢꓷ ꓪˍ ꓡꓳ꓿ ꓛꓲ ꓟꓴꓽ ꓗꓪ ꓛꓲ ꓧꓶ ꓠꓻ ꓢꓴ ꓑ ꓫꓬꓼ ꓟꓬꓽ ꓡ ꓟ ꓓꓳꓽ꓿ 6 ꓦ ꓟ 29 ꓠꓬꓲ 2022 ꓘꓳꓼ ꓕꓯ ꓛꓲ ꓟꓴꓽ ꓗꓪ ꓛꓲ ꓧꓶ ꓠꓻ ꓢꓴ ꓑ ꓫꓬꓼ ꓟꓬꓽ ꓡ ꓡꓳ ꓐꓰ ꓢꓷ ꓪˍ ꓡꓳ꓿ ꓛꓲ ꓟꓴꓽ ꓗꓪ ꓠꓬ ꓟꓯꓼ ꓘꓰꓹ ꓟꓯꓼ ꓑꓬ ꓔꓬ ꓢꓴ ꓑ ꓫꓬꓼ ꓐꓴ ꓟꓬꓽ ꓡ ꓟ ꓑꓶꓸ ꓓꓴ ꓝꓮꓲ ꓠꓻ ꓫꓵꓽ ꓫꓬꓹ ꓖꓶ ꓢꓴ ꓟꓸ ꓒ ꓟꓸ ꓟ ꓐꓴ ꓮꓽ ꓟꓬꓹ ꓟꓽ ꓔꓬ ꓟ ꓑꓶꓸ ꓓꓴ 6 ꓦ ꓘꓴꓽ ꓗꓪ ꓛꓲ ꓧꓶ ꓠꓻ ꓢꓴ ꓑ ꓫꓬꓼ ꓮꓽ ꓟꓬꓹ ꓙꓳˍ ꓡꓳ ꓐꓰ ꓢꓷ ꓪˍ ꓡꓳ꓿ ꓛꓲ ꓟꓴꓽ ꓗꓪ ꓠꓬ ꓗꓳꓸ ꓗꓷ ꓟ ꓘꓳꓼ ꓕꓯꓽ ꓢꓲ ꓫꓸ ꓓꓴ ꓟꓶꓽ ꓓꓴ ꓔꓳꓹ ꓜꓳꓽˍ ꓟ ꓑꓶꓸ ꓓꓴ ꓠꓻ ꓫꓬꓹ ꓠꓹ ꓟ ꓠꓯ ꓞꓲꓼ ꓥ ꓟꓲ ꓣꓱꓽ ꓞ ꓔꓬ ꓡꓳ ꓐꓰ ꓢꓷ ꓪˍ ꓡꓳ꓿ ꓛꓲ ꓟꓴꓽ ꓑꓽ ꓡꓯꓹ ꓪ ꓡꓳ ꓒꓱ꓾ ꓟꓴꓽ ꓓꓴ ꓑꓲ ꓡꓳ ꓒꓱ꓾ ꓟꓲ ꓔꓯ ꓦ ꓘꓹ ꓡꓳ ꓒꓱ ꓗꓪ ꓛꓲ ꓧꓶ ꓠꓻ ꓢꓴ ꓑ ꓫꓬꓼ ꓟꓬꓽ ꓔꓬ ꓡꓳ ꓐꓰ ꓢꓷ ꓪˍ ꓡꓳ꓿ ꓛꓳ ꓧꓶ ꓠꓻ ꓔꓬ ꓢꓴ ꓑ ꓫꓬꓼ ꓐꓴ ꓠꓬ ꓫꓵꓻ ꓢꓴ ꓑ ꓫꓬꓼ ꓥ ꓟꓲ ꓙꓳˍ ꓡꓳ ꓐꓰ ꓢꓷ ꓪꓽˍ ꓡꓳ꓿ ꓟꓬ ꓟ ꓗꓴꓷꓼ ꓘꓴꓽ ꓗꓪ ꓗꓳꓸ ꓗꓷˍ ꓟ ꓥꓪꓽ ꓘꓳ ꓕꓯ ꓛꓳ ꓧꓶ ꓠꓻ ꓢꓴ ꓑ ꓫꓬꓼ ꓮꓽ ꓟꓬꓹ ꓟꓽ ꓙꓳˍ ꓥ ꓟꓲ ꓞꓲ ꓠꓲꓹ ꓠꓬ ꓠꓻ ꓢꓴ ꓑ ꓫꓬꓼ ꓟꓬꓽ ꓡ ꓡꓳ ꓐꓰ VOA ꓓꓳꓽ ꓗꓪ ꓐꓰ ꓢꓷ ꓪꓽˍ ꓡꓳ꓿ ꓗꓽ ꓔꓳ ꓡꓲ ꓘꓴ ꓜꓲ ꓞꓳ ꓡꓰ ꓒꓴ ꓔ ꓟ ꓫꓸ ꓢꓴ ꓟꓶ ꓢꓴ ꓔꓯ ꓬꓲꓻ ꓙ ꓜꓴ KMSS ꓜꓴ ꓡꓰ ꓧꓳꓽ ꓪꓴꓸ ꓟꓴ ꓢꓲ ꓠꓬꓲ ꓟꓶꓽ ꓙꓲ ꓠꓽ ꓬꓰ ꓓꓰ ꓢꓲꓽ ꓫꓬ ꓕꓳ ꓶ ꓢꓳ ꓦꓲ ꓗꓪ ꓪꓴꓽ ꓟꓴ ꓡ ꓚꓱꓹ ꓢꓷꓸ ꓠꓲꓹ ꓟꓸ ꓖꓶˍ ꓟ ꓓꓳꓽ ꓛꓳ ꓦ ꓟ 29 ꓠꓬꓲ 2022 ꓘꓳꓼ ꓕꓯ ꓗꓽ ꓕꓳ ꓡꓲ ꓘꓴ ꓜꓲ ꓞꓳ ꓡꓰ ꓒꓴ ꓔ ꓟ ꓫꓸ ꓢꓴ ꓟꓶ ꓢꓴ ꓔꓯ ꓬꓲꓻ ꓙ ꓜꓴ KMSS ꓜꓴ ꓡꓰ ꓧꓳꓽ ꓪꓴꓸ ꓟꓴ ꓢꓲ ꓠꓬꓲ ꓟꓶꓽ ꓙꓲ ꓠꓽ ꓯ ꓓꓰ ꓢꓲꓽ ꓫꓬ ꓢꓴ ꓡꓴꓽ ꓘꓹ ꓢꓲꓽ ꓫꓬ ꓕꓳ ꓶ ꓢꓳ ꓦꓲ ꓗꓪ ꓪꓴꓽ ꓟꓴ ꓡ ꓚꓱꓹ ꓢꓷꓸ ꓠꓲꓹ ꓔꓯ ꓟꓸ ꓖꓶ ꓗꓷꓳ ꓐꓰ ꓢꓷ ꓪꓽˍ ꓡꓳ꓿ ABCD Access Basis Community Development ꓐꓯˍ ꓟ ꓟꓲ ꓠꓯ ꓡ ꓞꓳ ꓐꓴ ꓪꓴꓽ ꓟꓴ ꓡ ꓚꓱꓹ ꓢꓷꓸ ꓠꓲꓹ ꓔꓯ ꓗꓳꓸ ꓗꓷˍ ꓟ ꓛꓳ ꓦ ꓟ 20 ꓠꓬꓲ ꓗꓪ ꓐꓰ 25 ꓠꓬꓲ ꓗꓪ ꓛꓲ ꓟꓸ ꓖꓶ ꓗꓷꓳ ꓐꓰ ꓢꓷ ꓪꓽˍ ꓡꓳ꓿ ꓪꓴꓽ ꓟꓴ ꓡ ꓚꓱꓹ ꓢꓷꓸ ꓠꓲꓹ ꓔꓯ ꓢꓲꓽ ꓫꓬ ꓕꓳ ꓶ ꓠꓬꓲ ꓘꓳꓼ ꓢꓳ ꓒꓽ ꓢꓳ ꓟ ꓐꓴ ꓔꓯ ꓟꓸ ꓖꓶˍ ꓟ ꓥ ꓡꓳ꓿ ꓘꓴ ꓜꓲ ꓞꓳ ꓗꓪ ꓪꓴ-ꓢ ꓟꓲꓽ ꓟꓯꓻ ꓠꓹ ꓟ ꓟꓸ ꓒ ꓟꓸ ꓟ ꓐꓴ ꓠꓬ ꓟꓽ ꓙꓳ ꓟꓽ ꓓ ꓟ ꓟꓲ ꓠꓯ ꓡ ꓞꓳ ꓪꓴꓽ ꓟꓴ ꓡ ꓚꓱꓹ ꓢꓷꓸ ꓠꓲꓹ ꓔꓯ ꓢꓷꓸ ꓠꓹ ꓟ ꓣꓱꓽ ꓬꓯꓼ ꓟ ꓥ ꓡꓳ꓿ ꓡ ꓠꓹ ꓟ ꓙꓲ ꓗꓪ ꓥ ꓟꓲ ꓪꓴꓽ ꓟꓴ ꓡ ꓚꓱꓹ ꓢꓷꓸ ꓠꓲꓹ ꓔꓯ ꓟꓸ ꓖꓶ ꓓꓴ ꓥꓴ ꓐꓰ KMSS ꓓꓳꓽ ꓗꓪ ꓐꓰ ꓢꓷ ꓪꓽˍ ꓡꓳ꓿ ꓔꓲ ꓐꓽ ꓪꓸ ꓔꓲ ꓩ-ꓣ-ꓢꓲ ꓡꓰ ꓡꓯꓼ ꓒꓯꓹ ꓝꓸ ꓠꓹ ꓟ ꓙꓽ ꓖꓶ ꓔꓬ ꓢꓴ ꓕꓲ ꓦꓲ ꓡ ꓞꓳ ꓔꓯ ꓕꓲ ꓣꓳ ꓛꓳꓽ ꓕꓲ ꓣꓳ ꓬꓲꓻ ꓙ ꓔꓳꓹ ꓙ ꓠꓹ ꓟ ꓐꓯ ꓗꓷ ꓟ ꓓꓳꓽ ꓛꓳ ꓦ ꓟ 27 ꓠꓬꓲ 2022 ꓘꓳꓼ ꓕꓯ ꓔꓲ ꓒ ꓪꓸ ꓔꓲ ꓩ-ꓣ-ꓢꓲ ꓠꓬ ꓡꓯꓼ ꓒꓯꓹ ꓝꓸ ꓠꓹ ꓟ ꓙꓽ ꓖꓶ ꓔꓬ ꓟ ꓕꓲ ꓦꓲ ꓡ ꓞꓳ ꓠꓬꓲꓽ ꓣꓳ ꓔꓯ ꓕꓲ ꓣꓳ ꓛꓳꓽ ꓕꓲ ꓣꓳ ꓬꓲꓻ ꓙ ꓔꓳꓹ ꓙ ꓢꓲ ꓠꓬꓲ ꓙ ꓫꓱꓽ ꓠꓹ ꓟ ꓐꓯ ꓗꓷꓳ꓿ ꓔꓲ ꓒ ꓪꓸ ꓔꓲ ꓩ-ꓣ-ꓢꓲ ꓠꓬ ꓡꓯꓼ ꓒꓯꓹ ꓝꓸ ꓗꓷ ꓢꓴ ꓙꓲ-ꓢꓴ ꓢꓲ ꓤ ꓐꓴ ꓔꓯ ꓪꓴ-ꓢ ꓐꓯ ꓘꓶ ꓟꓸ ꓠꓹ ꓟ ꓥ ꓟꓲ ꓐꓯ ꓗꓷꓳ꓿ ꓪꓴ-ꓢ ꓟꓲꓽ ꓙꓬ ꓗꓪ ꓡꓯꓼ ꓒꓯꓹ ꓝꓸ ꓗꓷ ꓟ ꓕꓲ ꓦꓲ ꓡ ꓞꓳ ꓦ ꓡꓱ ꓘꓳˍ ꓕꓯ ꓒꓬꓱꓼ ꓡ ꓟ ꓫꓵꓽ ꓪꓴ ꓔꓯ ꓥ ꓟꓲ ꓡꓯꓼ ꓒꓯꓹ ꓟꓽ ꓝꓸ ꓢꓲꓽ ꓕꓯ ꓘꓴ ꓜꓲ ꓞꓳ ꓗꓪ ꓐꓰ ꓧꓳꓽ ꓪꓴꓸ ꓟꓴ ꓢꓲ ꓠꓬꓲ ꓟꓸ ꓖꓶ ꓠꓹ ꓟ ꓐꓯ ꓗꓷ ꓟ ꓥ ꓡꓳ꓿ ꓔꓲ ꓒ ꓪꓸ ꓔꓲ ꓠꓬ ꓘꓴ ꓜꓲ ꓘꓴꓽ ꓗꓪ ꓡꓯꓼ ꓒꓯꓹ ꓝꓸ ꓗꓷ ꓢꓴ ꓙꓲ-ꓢꓴ ꓢꓲ ꓤ ꓐꓴ ꓠꓬ ꓪꓴ-ꓢ ꓟꓲꓽ ꓮ ꓡꓲ ꓬꓰ ꓠꓹ ꓟ ꓐꓰ ꓦꓲ ꓘꓴꓽ ꓗꓪ ꓔꓬ ꓟ ꓙꓲ-ꓢꓴ ꓢꓲ ꓤ ꓮꓽ ꓙꓵ ꓠꓬ ꓪꓴ-ꓢ ꓐꓬꓱꓽ ꓥ ꓟ ꓑꓶꓸ ꓓꓴ ꓮꓽ ꓘꓶꓸ ꓒꓴꓽˍ ꓟ ꓚꓱꓹ ꓔꓯ ꓐꓯ ꓖꓶ ꓔ ꓡꓳ꓿ ꓦꓲ ꓘꓴꓽ ꓗꓪ ꓟꓸ ꓟ ꓣꓱꓽ ꓢꓴ ꓐꓴ ꓠꓬ ꓤ ꓠꓱ ꓤ ꓐꓴ ꓔꓯ ꓪꓴ- ꓪꓴ-ꓢ ꓐꓯ ꓘꓶꓽˍ ꓐꓰ ꓟꓲ ꓠꓯ ꓡ ꓞꓳ ꓞꓳ ꓙꓳ ꓚꓱꓹ ꓔꓯ ꓟꓸ ꓖꓶ ꓠꓹ ꓟ ꓐꓰ ꓐꓹ-ꓐ-ꓡꓱ ꓢꓴ ꓐꓴ ꓥ ꓟꓲ ꓦꓲ ꓘꓴꓽ ꓔꓯ ꓮ ꓡꓲ ꓐꓲ ꓧꓳꓽ ꓡꓱꓽ ꓠꓹ ꓟ ꓟꓯꓼ ꓖꓶ ꓗꓷꓳ꓿ ꓘꓴ ꓜꓲ ꓞꓳ ꓗꓪ ꓕꓲ ꓦꓲ ꓡ ꓞꓳ ꓮꓽ ꓙꓵ ꓠꓬ ꓮꓽ ꓘꓶꓸ ꓒꓴꓽˍ ꓟ ꓐꓰ ꓠꓴ ꓠꓲꓹ ꓦꓲ ꓘꓴꓽ ꓒꓬꓱꓼ ꓡ ꓠꓹ ꓟ ꓔꓲ ꓒ ꓪꓸ ꓔꓲ ꓡꓰ ꓐꓯ ꓖꓶ ꓔ ꓟ ꓥ ꓡꓳ꓿ ꓠꓯꓲ-ꓙꓲ-ꓣꓲ-ꓬ ꓗꓴꓷꓼ ꓗꓪ ꓪꓴ-ꓢ ꓟꓲꓽ ꓟꓯꓻ ꓔꓬ ꓟ ꓗ-ꓕꓳ-ꓡꓲ ꓔꓲ ꓒ ꓠꓬꓲꓽ ꓣꓳ ꓔꓯ ꓢꓰꓼ ꓗꓷ ꓟ ꓓꓳꓽ 6 ꓦ ꓟ 29 ꓠꓬꓲ 2022 ꓘꓳꓼ ꓕꓯ ꓠꓯꓲ-ꓙꓲ-ꓣꓲ-ꓬ ꓗꓴꓷꓼ ꓗꓪ ꓪꓴ-ꓢ ꓟꓲꓽ ꓟꓯꓻ ꓔꓬ ꓟ ꓗ-ꓕꓳ-ꓡꓲ ꓔꓲ ꓒ ꓠꓬꓲꓽ ꓣꓳ ꓔꓯ ꓟꓽ ꓙꓲ ꓢꓴ ꓐꓴ ꓡꓰ ꓡ ꓛꓴ ꓑꓳ ꓗꓪ ꓐꓰ ꓐꓶ ꓢꓰꓼ ꓗꓷꓳ꓿ ꓠꓯꓲ-ꓙꓲ-ꓣꓲ-ꓬ ꓗꓴꓷꓼ ꓮꓳ ꓛꓲ ꓢ-ꓢꓲ-ꓠ ꓗꓪ ꓪꓴ-ꓢ ꓟꓲꓽ ꓟꓯꓻ ꓔꓬ ꓟ ꓔꓲ ꓒ ꓘꓵꓽ-ꓢꓲ-ꓔꓳ-ꓩ ꓔꓯ ꓗꓳꓸ ꓗꓷ ꓟ ꓢꓲ ꓒ ꓦꓬꓼ ꓠꓬꓲ ꓕꓯ ꓟꓽ ꓙꓲ ꓢꓴ ꓐꓴ ꓡꓰ ꓢꓰꓼ ꓗꓷ ꓟ ꓥ ꓡꓳ꓿ ꓪꓴ-ꓢ ꓟꓲꓽ ꓟꓯꓻ ꓔꓬ ꓟ ꓔꓲ ꓒ ꓔꓯ ꓢꓰꓼ ꓗꓷ ꓟ ꓓꓳꓽ ꓔꓯ ꓔꓲ ꓒ ꓑꓲ-ꓓ-ꓡꓲ ꓐꓯ ꓑꓶ ꓗꓷ ꓟ ꓥ ꓡꓳ꓿ ꓥꓪ ꓠꓴꓽ ꓮꓽ ꓘꓶꓸ ꓠꓲꓹ ꓠꓴ ꓔꓬ ꓟ ꓔꓲ ꓒ ꓠꓬ ꓪꓴ-ꓢ ꓔꓯ ꓠꓲꓹ ꓠꓴˍ ꓟ ꓑꓶꓸ ꓓꓴ ꓟꓽ ꓙꓲ ꓢꓴ ꓐꓴ ꓡꓰ ꓢꓰꓼ ꓗꓷ ꓟ ꓥ ꓡꓳ ꓐꓰ ꓐꓯ ꓖꓶ ꓔ ꓡꓳ꓿ ꓝꓮꓲ ꓔꓲ ꓒ ꓮꓳ-ꓓꓲ-ꓬ ꓥ ꓟꓲ ꓬꓴ-ꓜꓯ-ꓣꓴ ꓟꓲ ꓔ ꓟ ꓡꓳ ꓒꓱ ꓗꓪ ꓙꓳˍ ꓟ ꓢꓲꓽ ꓫꓬ ꓢꓴ ꓟꓲ-ꓘꓷ-ꓡꓷ ꓪꓽ ꓘꓴ ꓦꓲ ꓗꓪ ꓟꓲ ꓢ ꓔꓲ ꓖꓶ ꓪꓽ ꓘꓴ ꓠꓹ ꓟ ꓐꓱ ꓶ ꓙꓲˍ ꓟ ꓚ ꓖꓴ ꓗꓪ ꓟꓽ ꓙꓲ ꓢꓴ ꓐꓴ ꓡꓰ ꓡ ꓛꓴ ꓑꓳ ꓡꓰ ꓐꓶ ꓢꓰꓼ ꓗꓷ ꓟ ꓥ ꓡꓳ꓿ ꓔꓲ ꓒ ꓪꓲ-ꓔꓳ ꓐꓳ-ꓣꓳ-ꓖꓳ ꓔꓯ ꓥ ꓟꓲ ꓟꓽ ꓙꓲ ꓢꓴ ꓐꓴ ꓡꓰ ꓗꓳꓸ ꓗꓷ ꓟ ꓙꓵꓹ ꓕꓯ ꓢꓰꓼ ꓗꓷ ꓟ ꓥ ꓡꓳ꓿ ꓔꓲ ꓒ ꓠꓬ 50 ꓘꓳꓼ ꓙꓳ ꓢꓴ ꓥ ꓢꓲ ꓠꓬꓲ ꓠꓯꓲ-ꓙꓲ-ꓣꓲ-ꓬ ꓗꓴꓷꓼ ꓗꓪ ꓔꓲ ꓒ ꓓꓽ ꓔꓯ ꓣꓱꓽ ꓙ ꓢꓴˍ ꓟꓲ ꓥ ꓡꓳ꓿ ꓔꓲ ꓒ ꓐꓴ ꓔꓯ ꓟꓽ ꓙꓲ ꓢꓴ ꓐꓴ ꓡꓰ ꓢꓰꓼ ꓗꓷ ꓟ ꓑꓶꓸ ꓓꓴ ꓮꓽ ꓘꓶꓸ ꓠꓲꓹ ꓟ ꓫꓸ ꓔꓬ ꓡꓳ ꓐꓰ ꓔꓲ ꓒ ꓟꓸ ꓕꓲ ꓡꓰ ꓐꓯ ꓖꓶ ꓔ ꓟ ꓥ ꓡꓳ꓿ ꓝꓮꓲ ꓔꓲ ꓒ ꓐꓴ ꓦ ꓐꓱ ꓶ ꓪꓴ-ꓢ ꓗꓴꓷꓼ ꓗꓪ ꓛꓲ ꓠꓹ ꓟ ꓪꓽ ꓘꓴ ꓙ ꓡꓯ ꓐꓰ ꓐꓯ ꓖꓶ ꓔ ꓡꓳ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓴ ꓪ꓾ ꓡꓯꓸ ꓮꓠ ꓫꓵꓸ ꓮꓽ ꓟꓬꓹ ꓖꓶ ꓓꓴ ꓬꓰ ꓡꓯ꓿